ꓦꓯ ꓡꓳ꓾ ꓠꓲꓹ ꓠꓵ ꓟꓶ ꓜꓲ ꓜꓲ ꓐꓴ ꓮꓽ ꓙꓵ ꓢꓲ ꓔꓯ ꓕꓲ ꓧꓪ ꓡꓲ ꓢꓴ ꓔꓯ ꓟꓴ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥ ꓟꓲ ꓡꓯꓼ ꓫꓵ ꓕꓲ ꓟ ꓑꓶꓸ ꓙ ꓕꓲ ꓟ ꓓꓳ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓓꓳ ꓫꓵ ꓓꓰ ꓠ ꓡꓳꓸ ꓠꓴ ꓬꓲ ꓡꓯ꓿ ꓓꓳ ꓫꓵ ꓬꓲ ꓪꓴꓸ ꓕꓲ ꓟ ꓗꓪ ꓠꓽ ꓠꓲ ꓡꓴꓽ ꓗꓽ ꓗꓴ ꓗꓪ ꓟꓯꓼ ꓐꓶ ꓡꓯꓽ ꓘꓳ ꓔꓬ ꓟ ꓓꓳ ꓚ ꓟꓸ ꓖꓶ ꓩꓴ ꓡ ꓥꓳ꓿ 2022 ꓘꓳꓼ 2 ꓦ ꓟ 23 ꓠꓬꓲ ꓟꓳꓼ ꓡꓳ 3 ꓙꓵꓹ ꓕꓯ ꓑꓳ ꓔ ꓟꓵ ꓡꓴꓽ ꓗꓽ ꓗꓴ ꓗꓪ ꓟꓯꓼ ꓐꓶ ꓡꓯꓽ ꓘꓳ ꓔꓬ ꓡꓳ ꓐꓰ ꓓꓳ ꓙꓳ ꓡ ꓡꓳ꓿ ꓖꓳ ꓗꓪ ꓕꓲ ꓑꓹ ꓐꓶ ꓡꓯꓽ ꓘꓳ ꓡ ꓕꓽ ꓫꓵꓻ ꓢꓴ ꓠꓻ ꓓꓴ ꓢꓴ ꓙꓳˍ ꓥ ꓐꓰ ꓑ ꓙꓽˍ ꓥ꓿ ꓜꓲ ꓜꓲ ꓟꓴ ꓟꓴ ꓠꓽ ꓟꓽ ꓢꓷꓸ ꓟꓯꓼ ꓡꓲ ꓣꓳ ꓠꓽ ꓠꓲ ꓠꓻ ꓓꓴ ꓬꓲ ꓢꓲ ꓑꓳ ꓔ ꓔꓯ ꓢꓲ ꓟꓳꓼ ꓓꓳ ꓠꓲ ꓚꓬꓹ ꓧꓳꓽ ꓙꓰꓳ ꓐꓰ ꓖꓳ ꓗꓪ ꓑ ꓫꓵꓽ ꓕꓲ ꓣꓳ ꓡꓰ ꓐꓯˍ ꓡꓳ꓿ ꓖꓳ ꓡꓱ ꓠꓬꓲ ꓕꓱ ꓡꓱ ꓐꓶ ꓡꓯꓽ ꓘꓳˍ ꓟ ꓑꓶꓸ ꓓꓴ ꓔ ꓙ ꓡꓳ ꓫꓬꓼ ꓬꓰ ꓒ ꓟꓽ ꓐꓰ ꓡꓴꓽ ꓗꓽ ꓗꓴ ꓗꓪ ꓔꓬ ꓟ ꓑ ꓫꓵꓽ ꓐꓴ ꓠꓬꓲ ꓑꓳ ꓔ ꓔꓯ ꓢꓲ ꓟꓯꓼ ꓘꓰꓹ ꓔꓬ ꓡꓳ꓿ ꓓꓳ ꓫꓵ ꓠꓬꓲ ꓟ ꓕꓲ ꓟ ꓗꓪ ꓠꓽ ꓠꓲ ꓑꓳ ꓔ ꓗꓪ ꓟꓯꓼ ꓘꓰꓹ ꓢꓴ ꓟꓬꓽ ꓡ ꓔꓬ ꓟ ꓓꓳ ꓚ ꓟꓸ ꓖꓶ ꓩꓴ ꓡ ꓥꓳ꓿ 2022 ꓘꓳꓼ 2 ꓦ ꓟ 22 ꓠꓬꓲ ꓕꓯ ꓔ ꓙ ꓡꓴꓽ ꓗꓸ ꓘꓶꓽ ꓗꓪ ꓐꓶ ꓡꓯꓽ ꓘꓳ ꓢꓲ ꓠꓬꓲ ꓠꓬꓲꓸ ꓠꓬꓲ ꓠꓬ ꓟꓯꓼ ꓢꓴ ꓔꓬ ꓠꓬꓲ ꓔ ꓙ ꓡꓳ ꓫꓬꓼ ꓬꓰ ꓘꓹ ꓢꓴ ꓮꓽ ꓟꓬꓹ ꓠꓬ ꓑꓳ ꓔ ꓡꓳ ꓒꓱ ꓕꓲ ꓛꓱꓽ ꓗꓪ ꓘꓰꓹ ꓑꓬ ꓔꓬ ꓡꓳ꓿ ꓥ ꓪ ꓕꓱ ꓡꓱ ꓐꓶ ꓡꓯꓽ ꓘꓳ ꓔꓬ ꓟ ꓑꓶꓸ ꓓꓴ ꓑ ꓫꓵꓽ ꓠꓬꓲ ꓗꓳꓸ ꓑꓳꓸ ꓕꓽ ꓐꓳ ꓘꓰꓹ ꓔꓬ ꓠꓬꓲ ꓫꓵꓻ ꓤ ꓪꓳꓻ ꓤ ꓔꓬ ꓟ ꓗꓪ ꓟꓬꓽ ꓠꓬꓲ ꓘꓰꓹ ꓔꓬ ꓟ ꓥ ꓡꓳ꓿ ꓖꓳ ꓡꓱ ꓥ ꓟꓲ ꓟꓶ ꓜꓻ ꓐꓱ ꓶ ꓓꓵꓽ ꓙꓽ ꓢꓲ ꓠꓬꓲ ꓧꓳꓹ ꓟꓴ ꓢꓴ ꓐꓴ ꓙꓽ ꓖꓶ ꓝꓲꓸ ꓛꓲꓳ ꓐꓰ ꓟꓯꓼ ꓘꓰꓹ ꓢꓴ ꓐꓴ ꓔꓯ ꓬꓲꓻ ꓙ ꓢꓴ ꓕꓲ ꓣꓳ ꓡꓰ ꓐꓯ ꓔꓬ ꓡꓳ꓿ ꓕꓱ ꓡꓱ ꓟꓯꓼ ꓐꓶ ꓡꓯꓽ ꓘꓳˍ ꓟ ꓠꓽ ꓠꓲ ꓠꓲꓹ ꓞꓹ ꓠꓽ ꓡ ꓚꓱꓹ ꓟꓽ ꓟꓳ ꓟꓶꓽ ꓦ ꓜꓰꓼ ꓝꓲꓸ ꓟꓽ ꓛꓲ ꓡ ꓢꓰꓽ ꓕꓯ ꓔꓬ ꓖꓴ ꓦꓲ ꓐꓰ ꓤ ꓓꓴ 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 ꓙꓽ ꓖꓶ ꓕꓽ ꓢꓲ ꓠꓲ ꓜꓳꓽ ꓥ꓿ ꓟꓯꓼ ꓟꓽ ꓐꓶ ꓡꓯꓽ ꓘꓳˍ ꓟ ꓘꓹ ꓗꓪ ꓥ ꓠꓬꓲ ꓟꓵꓽ ꓧꓪ ꓢꓲ ꓪꓽ ꓚꓳ ꓦꓲ ꓠꓲꓹ ꓞꓹ ꓫꓬꓻ ꓠ ꓔ ꓥ꓿ ꓜꓽ ꓓꓴ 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 ꓙꓽ ꓖꓶ ꓠ ꓔ ꓥ꓿ ꓟꓽ ꓥ ꓠꓬ ꓫꓸ ꓟ ꓕꓲ ꓢꓲ ꓫꓸ ꓬꓲ ꓡ ꓥꓳ ꓐꓰ ꓬꓲꓻ ꓙ ꓜꓴ ꓗꓪ ꓐꓰ ꓕꓲ ꓣꓳ ꓡꓰ ꓐꓯ ꓔꓬ ꓡꓳ꓿ ꓮ ꓟꓶ ꓕꓱ ꓡꓱ ꓟꓯꓼ ꓘꓰꓹ ꓡ ꓢꓴ ꓔꓯ ꓕꓲ ꓣꓳ ꓣꓳ ꓡꓰ ꓬꓲꓻ ꓙ ꓔꓬ ꓟ ꓙꓳˍ ꓥ ꓟꓲ ꓬꓲꓻ ꓙ ꓜꓴ ꓕꓲ ꓜꓴ ꓡꓰ ꓗꓸ ꓗꓸ ꓶꓻ ꓣꓴ ꓢꓲ ꓠꓬꓲ ꓬꓲꓻ ꓙ ꓑꓶꓸ ꓢꓴ ꓥ ꓠꓬꓲ ꓬꓲꓻ ꓙ ꓔꓬ ꓟ ꓟꓽ ꓙꓳ ꓢꓰꓽ ꓐꓰ ꓚ ꓪ ꓡꓳ꓿ ꓓꓳ ꓫꓵ ꓢ ꓟ ꓕꓲ ꓟ ꓗꓪ ꓠꓽ ꓠꓲ ꓛꓬꓸ ꓟꓽ ꓗꓪ ꓗꓳ-ꓪꓲ ꓠꓻ ꓢꓴ ꓕꓲ ꓠꓬꓲ ꓟ ꓘꓴꓽ ꓗꓪ 3000 ꓣꓳ ꓕꓯꓽ ꓢꓲ ꓙꓳˍ ꓟ ꓚ ꓟꓸ ꓖꓶ ꓩꓴ ꓡ ꓥꓳ꓿ ꓥ ꓪ ꓕꓲ ꓟꓲ ꓠꓯ ꓗꓪ ꓠꓻ ꓔꓬ ꓟ ꓠꓻ ꓓꓵꓽ ꓠꓻ ꓧꓶ ꓗꓳ-ꓪꓲ-19 ꓥ ꓠꓬꓲ ꓗꓳ-ꓣꓳ-ꓠ ꓠꓻ ꓫꓵꓽ ꓕꓱ ꓕꓲ ꓟ ꓟ ꓠꓽ ꓠꓲ ꓕꓯ ꓟꓵꓽ ꓛꓬꓸ ꓟꓽ ꓗꓪ ꓠꓻ ꓢꓴ ꓕꓲ ꓠꓬꓲ ꓟ ꓘꓴꓽ ꓗꓪ 3083 ꓣꓳ ꓧꓪ ꓟꓶˍ ꓡꓳ ꓐꓰ ꓐꓯˍ ꓡꓳ꓿ ꓖꓳ ꓡꓱ 3083 ꓣꓳ ꓗꓪ ꓐꓰ ꓟꓬꓽ ꓠꓬꓲ ꓠꓽ ꓠꓲ ꓗꓳ-ꓪꓲ-19 ꓗꓳ-ꓣꓳ-ꓠ ꓠꓻ ꓐꓶꓽ ꓓꓰ ꓙꓳ ꓢꓴ ꓥ ꓡꓳ꓿ ꓖꓳ ꓗꓪ ꓫꓵꓻ ꓢꓴ ꓠꓬ ꓕꓲ ꓣꓳ ꓙꓳˍ ꓡꓳ ꓐꓰ ꓐꓯˍ ꓡꓳ꓿ ꓓꓳ ꓫꓵꓽ ꓬꓲ ꓟꓶꓽ ꓕꓲ ꓟ ꓗꓪ ꓠꓽ ꓠꓲ ꓑꓳ ꓔ ꓪꓴꓸ ꓗꓪ ꓔ ꓞꓰꓼ ꓕꓲ ꓖ ꓡ ꓥ ꓠꓬꓲ ꓕꓲ ꓐꓳ ꓠꓬꓲꓽ ꓟꓶ ꓒꓯꓼ ꓪꓴꓽ ꓔꓬ ꓟ ꓓꓳꓽ ꓚ ꓟꓸ ꓖꓶ ꓩꓴ ꓡ ꓥꓳ꓿ ꓥ ꓪ ꓕꓱ ꓕꓲ ꓙꓵꓹ ꓠꓽ ꓠꓲ ꓑꓳ ꓔ ꓪꓴꓸ ꓐꓰ ꓟꓴꓽ ꓙꓲ ꓠꓽ ꓙꓽ ꓖꓴ ꓥ ꓟꓲꓽ ꓝꓲꓸ ꓔ ꓕꓲ ꓟ ꓡꓰ ꓟꓽ ꓞꓲ ꓟꓯꓼ ꓘꓶꓽ ꓥ ꓟꓬꓽ ꓟꓬꓹ ꓕꓱ ꓡꓰ ꓙꓳ ꓔꓬ ꓟ ꓑꓶꓸ ꓓꓴ ꓑꓳ ꓔ ꓪꓴꓸ ꓗꓪ ꓔ ꓞꓰꓼ ꓕꓲ ꓖ ꓡ ꓕꓲ ꓐꓳ ꓠꓽ ꓠꓲ ꓠꓬꓲꓽ ꓟꓶ ꓒꓯꓼ ꓪꓴꓽ ꓔꓬ ꓡꓳ꓿ ꓠꓯꓸ ꓠꓲ ꓫꓵꓽ ꓫꓵꓽ ꓝꓯꓸ ꓝꓯꓸ ꓠꓲ ꓟꓽ ꓖꓰ ꓕꓽ ꓢꓲ ꓠꓬꓲ ꓕꓲ ꓖ ꓡ ꓢ ꓬꓲ ꓗ ꓕꓯꓽ ꓢꓲ ꓪꓴꓽ ꓪ ꓬꓳ꓿ ꓟꓽ ꓙꓲ ꓚꓳ ꓡꓰ ꓟꓽ ꓓ ꓮ ꓡꓲ ꓟꓽ ꓬꓳ ꓐꓯ ꓥꓳ ꓐꓰ ꓮꓸ ꓪꓴꓸ ꓙꓬꓲ ꓔ ꓞꓰꓼ ꓪꓴꓽ ꓔꓶꓸ ꓗꓪ ꓐꓰ ꓡꓽ ꓡ ꓢꓴ ꓕꓲ ꓣꓳ ꓡꓰ ꓐꓯˍ ꓡꓳ꓿ ꓥ ꓪ ꓕꓲ ꓖ ꓖ ꓠꓽ ꓠꓲ ꓕꓲ ꓬꓲ ꓗ ꓦꓲꓸ ꓔꓴ ꓒꓯꓼ ꓗꓪ ꓛꓲ ꓪꓴꓽ ꓔꓬ ꓟ ꓙꓳˍ ꓡꓳ꓿